ꓢꓲ ꓒꓽ ꓬꓰ-ꓢꓴ ꓠꓯ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓠꓴ ꓪꓽ ꓜꓲ ꓫꓬ ꓟ ꓠꓬ ꓒ-ꓣꓲ-ꓢꓲ ꓐꓴ ꓐꓰ ꓕꓳ ꓶ ꓐꓳ ꓒ ꓐꓴ ꓕꓯꓽ ꓢꓲ ꓟꓽ ꓧꓪꓸ ꓡꓰ ꓕꓯ ꓠꓽ ꓠꓴ ꓪꓽ ꓠꓽ ꓟꓴꓽ ꓗꓪ ꓗꓴꓷꓼ ꓗꓪ ꓓꓵꓽ ꓡꓰ ꓪ ꓟꓽ ꓓ ꓐꓰ ꓐꓯ ꓟ ꓔꓯ ꓠꓬꓲꓸ ꓠꓬꓲ ꓟ-ꓕꓲ ꓕꓳ ꓶ 5 ꓕꓱ 20 ꓝꓲꓸ ꓗꓪ ꓐꓰ 26 ꓝꓲꓸ ꓗꓪ ꓟ ꓗꓪ ꓐꓰ ꓦ ꓫꓬꓼ ꓪꓽ ꓣꓳ ꓓꓴ ꓥꓳ꓿ ꓠꓬꓲꓸ ꓠꓬꓲ ꓟꓸ ꓟꓲ ꓬꓲ ꓕꓲ ꓟꓳꓻ ꓠꓬ ꓕꓱ ꓡꓱ ꓥ ꓡꓳ꓿ ꓢꓲ ꓒꓽ ꓬꓰ-ꓢꓴ ꓠꓬ ꓒ-ꓣꓲ-ꓢꓲ ꓐꓴ ꓐꓰ ꓕꓳ ꓶ ꓐꓳ ꓒ ꓐꓴ ꓔꓯ ꓕꓱ ꓡꓱ ꓐꓰ ꓐꓯ ꓖꓶ ꓡꓳ꓿ ꓠꓴ ꓪꓽ ꓠꓬ ꓮꓽ ꓠꓱ ꓧꓶꓸ ꓕꓯ ꓟꓷꓽ ꓠꓷꓹ ꓝꓸ ꓒ ꓐꓴ ꓐꓯ ꓔ ꓟ ꓔꓯ ꓐ ꓙꓽ ꓠꓬꓲꓸ ꓡꓳ꓿ ꓡꓽ ꓞꓳ ꓢꓰꓼ ꓟꓽ ꓓ꓿ ꓡꓽ ꓞꓳ ꓢꓰꓼ ꓥꓳ ꓐꓯ ꓠꓬ ꓐꓯ ꓟꓳ ꓘꓶꓽˍ ꓟ ꓟꓶˍ ꓥꓳ ꓐꓯ ꓟ ꓔꓯ ꓠꓴ ꓪꓽ ꓢꓷꓸ ꓡꓳ꓿ ꓖꓳ ꓡꓱ ꓐꓯ ꓥ ꓟꓲ ꓠꓬꓲꓸ ꓠꓬꓲ ꓥꓪ ꓠꓴ ꓔꓯ ꓔꓱꓹ ꓔꓱꓹ ꓐꓯ ꓖꓶ ꓠꓬꓲ ꓠꓴ ꓬꓲꓼ ꓠꓴ ꓠꓬꓲ ꓕꓲ ꓣꓳ ꓔꓯ ꓠꓲꓹ ꓟ ꓦꓶꓻ ꓕꓯ ꓠꓽ ꓐꓯ ꓟꓳ ꓘꓶꓽˍ ꓟ ꓗꓪ ꓐꓰ ꓠꓴ ꓪꓽ ꓡꓰ ꓗꓷ ꓟꓽ ꓐ ꓡ꓿ ꓠꓴ ꓬꓲꓼ ꓠꓴ ꓠꓬꓲ ꓕꓲ ꓣꓳ ꓔꓯ ꓡ ꓛ ꓥ ꓠꓬ ꓞꓳ ꓪꓴꓸ ꓕꓲ ꓣꓳ ꓐꓰ ꓐꓯ ꓥꓳ ꓐꓯ ꓕꓯ ꓠꓽ ꓐꓯ ꓟꓳ ꓘꓶꓽˍ ꓟ ꓗꓪ ꓐꓰ ꓡꓰ ꓗꓷ ꓟꓽ ꓐ ꓡ꓿ ꓠꓴ ꓬꓲꓼ ꓠꓴ ꓠꓬꓲ ꓕꓲ ꓣꓳ ꓔꓯ ꓮꓸ ꓫꓵ ꓣꓱꓽ ꓟꓽ ꓬꓯꓼ꓾ ꓠꓴ ꓠꓬ ꓟꓽ ꓜꓳꓽ ꓟꓽ ꓜꓲ ꓟꓽ ꓕꓲ ꓣꓳ ꓥ ꓡꓳ ꓐꓰ ꓕꓱ ꓡꓱ ꓐꓰ ꓐꓯ ꓥꓳ ꓐꓯ ꓠꓬ ꓠꓴ ꓪꓽ ꓠꓬ ꓮꓸ ꓔꓳꓸ ꓛꓬꓼ ꓟꓵꓽ ꓪꓳꓽ ꓟꓴꓽ ꓗꓪ ꓐꓰ ꓡꓰ ꓗꓷ ꓟꓽ ꓐ ꓡ ꓐꓰ ꓐꓯ ꓟ ꓐꓯ ꓘꓶ ꓥ ꓡꓳ꓿ ꓠꓲꓹ ꓠꓵ ꓟ ꓬꓲꓼ ꓠꓬꓲ ꓤ ꓐꓴ꓾ ꓢꓲ ꓒꓽ ꓬꓰ-ꓢꓴ ꓠꓬ ꓒ-ꓣꓲ-ꓢꓲ ꓐꓴ ꓔꓯ ꓮꓸ ꓫꓵ ꓑꓶꓸ ꓓꓴ ꓠꓬꓲ ꓕꓱ ꓡꓱ ꓐꓯ ꓖꓶ ꓡ ꓐꓯ ꓠꓬ ꓒ-ꓣꓲ-ꓢꓲ ꓐꓴ ꓠꓬ ꓕꓱ ꓡꓱ ꓐꓰ ꓥ ꓡꓳ꓿ ꓬꓲ ꓪꓽ ꓠꓬ ꓥꓳ ꓠꓴꓽ ꓠꓽ ꓪꓴ-ꓢ ꓙꓱꓽ ꓗ ꓪꓴ-ꓢ ꓐꓯ ꓘꓶ ꓔꓯ ꓮꓽ ꓘꓶꓸ ꓞꓳ ꓫꓵꓻ ꓟ ꓑꓶꓸ ꓓꓴ ꓥꓳ ꓠꓴꓽ ꓠꓬ ꓜꓲꓻ ꓫꓬ ꓢꓴ ꓥ ꓡꓳ ꓐꓰ ꓬꓲ ꓪꓽ ꓚꓲ ꓛꓬ ꓬꓲ ꓪꓽ ꓓꓵꓽ ꓙꓽ ꓔꓬ ꓢꓴ ꓥ ꓡꓳ꓿ ꓬꓲ ꓪꓽ ꓠꓬ ꓡꓽ ꓞꓳ ꓟꓽ ꓫꓵ꓿ ꓖꓳ ꓡꓱ ꓐꓯ ꓥ ꓟꓲ ꓬꓲ ꓪꓽ ꓡꓽ ꓞꓳ ꓟꓽ ꓫꓵ ꓐꓯ ꓥ ꓟꓲ ꓬꓲ ꓬꓲꓼ ꓬꓲ ꓠꓬꓲ ꓐꓴ ꓔꓯ ꓠꓬ ꓟꓽ ꓜꓲ ꓟ ꓠꓲꓹ ꓟ ꓦꓶꓻ ꓟ ꓟꓽ ꓜꓳꓽ ꓟꓽ ꓜꓲ ꓟ ꓞꓳ ꓪꓴꓸ ꓐꓰ ꓕꓱ ꓡꓱ ꓐꓰ ꓐꓯ ꓟ ꓥ ꓟꓲ ꓡꓽ ꓞꓳ ꓢꓯꓼ ꓟ ꓔꓯ ꓐꓯ ꓡꓳ ꓐꓰ ꓢꓲ ꓒꓽ ꓬꓰ-ꓢꓴ ꓕꓱ ꓡꓱ ꓐꓰ ꓒꓳꓹ ꓖꓶˍ ꓟ ꓥ ꓡꓳ꓿ ꓠꓲꓹ ꓠꓵ ꓟ ꓬꓲꓼ ꓠꓬꓲ ꓤ ꓐꓴ꓾ ꓢꓲ ꓒꓽ ꓬꓰ-ꓢꓴ ꓮꓸ ꓫꓵ ꓑꓶꓸ ꓓꓴ ꓠꓬꓲ ꓒ-ꓣꓲ-ꓢꓲ ꓐꓴ ꓕꓳ ꓶ ꓐꓳ ꓒ ꓐꓴ ꓔꓯ ꓕꓱ ꓡꓱ ꓐꓰ ꓐꓯ ꓖꓶ ꓡ ꓐꓯ ꓠꓬ ꓬꓲ ꓪꓽ ꓠꓬ ꓬꓲ ꓪꓽ ꓚꓲ ꓛꓬ ꓐꓱ ꓶ ꓧꓹ ꓓꓴ ꓡꓰ ꓜꓲꓻ ꓓꓴ ꓡꓰ ꓬꓲ ꓪꓽ ꓬꓲ ꓡꓳ꓿ ꓬꓲ ꓬꓲꓼ ꓬꓲ ꓠꓬꓲ ꓐꓴ ꓔꓯ ꓠꓬ ꓬꓲ ꓪꓽ ꓠꓲꓹ ꓠꓵ ꓟꓽ ꓐ ꓡ ꓕꓱ ꓟ ꓔꓯ ꓐꓯ ꓔꓬ ꓟ ꓥ ꓡꓳ꓿ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓣꓳ ꓟꓴꓽ ꓗꓪ ꓗꓴꓷꓼ ꓗꓪ ꓠꓬ ꓮ ꓡꓲ ꓫꓵꓽ ꓡꓽ ꓞꓳ ꓔꓬ ꓡ꓿ ꓟꓴꓽ ꓗꓪ ꓗꓴꓷꓼ ꓗꓪ ꓞꓲ ꓢꓴ ꓠꓬ ꓮ ꓡꓲ ꓫꓵꓽ ꓡꓽ ꓞꓳ ꓥ ꓡ ꓐꓯ ꓟ ꓣꓳ ꓕꓲ ꓕꓶꓻ ꓡꓳꓸ ꓠꓬꓲ ꓡꓯ꓿ ꓟꓴꓽ ꓗꓪ ꓗꓴꓷꓼ ꓗꓪ ꓞꓲ ꓢꓴ ꓮ ꓡꓲ ꓞꓲ ꓣꓳ ꓠꓬ ꓪꓴ-ꓢ ꓬꓲ ꓤ ꓠꓱ ꓐꓴ ꓥ ꓡꓳ꓿ ꓪꓴ-ꓢ ꓐꓯ ꓟ ꓠꓬ ꓣꓳ ꓮ ꓐ ꓐꓹ ꓐ ꓪꓴ-ꓢ꓿ ꓣꓳ ꓠꓬ ꓬꓲ ꓤ ꓬꓲ ꓠꓱ ꓥ ꓟ ꓑꓶꓸ ꓓꓴ ꓠꓬꓲ ꓟꓴꓽ ꓗꓪ ꓗꓴꓷꓼ ꓗꓪ ꓠꓬ ꓮꓸ ꓬꓲꓼ ꓠꓬꓲ ꓤ ꓮꓸ ꓝꓲ ꓠꓬꓲ ꓟ ꓮ ꓐ ꓮ ꓟ ꓐꓴ ꓕꓱ ꓡꓱ ꓐꓰ ꓠꓲꓹ ꓠꓵ ꓡꓯꓽ ꓘꓳ ꓢꓴ ꓡꓰ ꓟꓴꓽ ꓗꓪ ꓗꓴꓷꓼ ꓗꓪ ꓞꓲ ꓬꓰ ꓓꓻ ꓟ ꓥ ꓡꓳ꓿ ꓕꓱ ꓟ ꓑꓶꓸ ꓓꓴ ꓠꓬꓲ ꓟꓲ ꓠꓯ ꓗꓪ ꓔꓬ ꓕꓯ ꓥ ꓟꓲ ꓮꓸ ꓬꓲꓼ ꓠꓬꓲ ꓤ ꓮꓸ ꓝꓲ ꓠꓬꓲ ꓟ ꓐꓴ ꓔꓯ ꓣꓳ ꓕꓱ ꓡꓱ ꓐꓰ ꓠꓲꓹ ꓠꓵ ꓟꓽ ꓐ ꓡ ꓕꓯ ꓠꓽ ꓣꓳ ꓟꓴꓽ ꓗꓪ ꓗꓴꓷꓼ ꓗꓪ ꓮ ꓡꓲ ꓐꓰ ꓠꓲꓹ ꓠꓵ ꓐ ꓡ ꓢꓰ꓿ ꓟꓴꓽ ꓗꓪ ꓗꓴꓷꓼ ꓗꓪ ꓠꓲꓹ ꓠꓵ ꓟꓽ ꓐ ꓡ ꓠꓬ ꓣꓳ ꓟꓴꓽ ꓗꓪ ꓗꓴꓷꓼ ꓗꓪ ꓓꓵꓽ ꓡꓰ ꓪ ꓟꓽ ꓓ ꓟ ꓥ ꓡꓳ꓿ ꓕꓱ ꓟ ꓔꓯ ꓢꓲ ꓒꓽ ꓬꓰ-ꓢꓴ ꓒꓳꓹ ꓖꓶ ꓔꓬ ꓟ ꓥ ꓡꓳ꓿ ꓕꓱ ꓟ ꓡꓰ ꓟꓽ ꓞꓲ ꓠꓲꓹ ꓠꓵ ꓟ ꓬꓲꓼ ꓠꓬꓲ ꓤ ꓐꓴ ꓝꓮꓲ ꓢꓲ ꓒꓽ ꓬꓰ-ꓢꓴ ꓡꓰ ꓒ-ꓡꓲ-ꓢꓷ ꓐꓴ ꓐꓰ ꓕꓳ ꓶ ꓐꓳ ꓒ ꓐꓴ ꓔꓯ ꓕꓱ ꓡꓰ ꓐꓯ ꓖꓶ ꓢꓰ ꓡꓳ꓿ ꓠꓴ ꓪꓽ ꓠꓬ ꓞꓳ ꓔꓲ ꓓꓴ ꓟꓽ ꓔꓲ ꓧꓶꓸ ꓕꓯ ꓠꓴ ꓬꓲꓼ ꓠꓴ ꓠꓬꓲ ꓕꓲ ꓣꓳ ꓔꓯ ꓛꓬꓻ ꓗꓷ ꓥꓳ ꓐꓯ ꓟ ꓔꓯ ꓠꓴ ꓪꓽ ꓓꓵꓽ ꓙꓽ ꓞꓲ ꓡ ꓕꓯ ꓠꓽ ꓠꓴ ꓚꓱꓹ ꓙꓰ ꓢꓲ ꓠꓴ ꓡꓽ ꓙꓰ ꓢꓲ ꓠꓴ ꓬꓲꓼ ꓠꓴ ꓠꓬꓲ ꓕꓲ ꓣꓳ ꓔꓯ ꓠꓴ ꓛꓬꓻ ꓗꓷ ꓥꓳꓽ ꓗꓷ ꓟ ꓔꓯ ꓕꓱ ꓡꓱ ꓐꓰ ꓓꓰꓽ ꓠꓹ ꓟ ꓥ ꓡꓳ꓿ ꓝꓴꓲ ꓛꓬꓻ ꓤꓶꓻ ꓠꓹ ꓟ ꓥ ꓡꓳ ꓐꓰ ꓕꓱ ꓡꓱ ꓐꓯ ꓖꓶ ꓡꓳ꓿ ꓕꓱ ꓡꓱ ꓟꓽ ꓥ ꓕꓯ ꓠꓽ ꓠꓴ ꓪꓽ ꓔꓯ ꓠꓬ ꓐꓯ ꓟꓴ ꓘꓶꓽ ꓖꓴ ꓗꓪ ꓧꓳꓽ ꓞꓲ ꓬꓰ ꓕꓯ ꓠꓽ ꓠꓴ ꓪꓽ ꓠꓬ ꓖꓳ ꓗꓪ ꓝꓴꓲ ꓚꓱꓹ ꓖꓴ ꓡꓰ ꓗꓪ ꓞꓲ ꓠꓴ ꓪꓽ ꓢ ꓙꓲ ꓟꓳ ꓙꓰ ꓥꓳ ꓐꓰ ꓐꓯ ꓖꓶ ꓡꓳ꓿ ꓠꓲꓹ ꓠꓵ ꓟ ꓬꓲꓼ ꓠꓬꓲ ꓤ ꓐꓴ ꓕꓱ ꓕꓲ ꓘꓶꓽ ꓟ ꓥ ꓟꓲ ꓢꓲ ꓒꓽ ꓬꓰ-ꓢꓴ ꓠꓬ ꓣꓳ ꓔꓯ ꓠꓴ ꓪꓽ ꓟꓽ ꓫꓵ ꓕꓯ ꓡꓰ ꓠꓴ ꓪꓽ ꓟꓲ ꓠꓯ ꓗꓪ ꓔꓬ ꓕꓯ ꓡꓰ ꓠꓴ ꓪꓽ ꓠꓬ ꓝꓴꓲ ꓶꓻ ꓡꓰ ꓓꓽ ꓟ ꓚꓱꓹ ꓓꓴ ꓙꓳ ꓠꓬ ꓛꓬꓻ ꓗꓷ ꓥꓳꓽ ꓖꓳ ꓓꓴ ꓠꓲꓹ ꓟ ꓦꓶ ꓓꓴ ꓙꓳ ꓥꓳ ꓐꓯ ꓠꓬ ꓝꓴꓲ ꓛꓬꓻ ꓤꓶꓻ ꓠꓹ ꓟ ꓬꓲ ꓙꓱ ꓥ ꓡꓳ꓿ ꓟꓲ ꓠꓯ ꓗꓪ ꓔꓬ ꓟ ꓬꓲ ꓙꓱ ꓠꓬ ꓝꓴꓲ ꓛꓬꓻ ꓤꓶꓻ ꓠꓹ ꓟ ꓝꓴꓲ ꓛꓬꓻ ꓒꓵꓽ ꓚꓱꓹ ꓠꓹ ꓟ ꓮꓽ ꓘꓶꓸ ꓜꓲ ꓓꓲ ꓡꓰ ꓟ ꓧꓹ ꓓꓲ ꓡꓰ ꓟ ꓟꓲ ꓠꓯ ꓟ ꓥ ꓡꓳ꓿ ꓮ ꓕꓯ ꓟ ꓑꓶꓸ ꓓꓴ ꓠꓬꓲ ꓠꓲꓹ ꓠꓵ ꓟ ꓬꓲꓼ ꓠꓬꓲ ꓤ ꓐꓴ ꓟꓲ ꓠꓯ ꓗꓪ ꓔꓬ ꓕꓯ ꓣꓳ ꓝꓴꓲ ꓟꓽ ꓚꓱꓹ ꓥꓳ ꓐꓯ ꓠꓬ ꓮꓸ ꓔꓳꓸ ꓛꓬꓼ ꓟꓵ ꓪꓴꓽ ꓟꓴꓽ ꓗꓪ ꓚꓱꓹ ꓥꓳ ꓐꓯ ꓠꓬ ꓣꓳ ꓐꓱ ꓪꓴꓽ ꓜꓲ ꓖꓴ ꓟꓽ ꓙꓳ꓿ ꓕꓱ ꓟ ꓑꓶꓸ ꓓꓴ ꓠꓬꓲ ꓠꓬꓲ ꓟꓲ ꓠꓯ ꓗꓪ ꓔꓬ ꓕꓯ ꓠꓴ ꓪꓽ ꓝꓴꓲ ꓛꓬꓻ ꓒꓵꓽ ꓔꓯ ꓠꓴ ꓪꓽ ꓚꓱꓹ ꓖꓴ ꓐ ꓡ ꓠꓹ ꓞꓲ ꓧꓶꓸ ꓕꓯ ꓚꓱꓹ ꓠꓴ ꓬꓲꓼ ꓠꓴ ꓠꓬꓲ ꓐꓴ ꓔꓯ ꓟꓴꓽ ꓗꓪ ꓗꓴꓷꓼ ꓗꓪ ꓟ ꓡ ꓞꓳ ꓕꓲ ꓡꓰꓼ ꓐꓰ ꓟꓲ ꓠꓯ ꓗꓪ ꓥ ꓟꓲ ꓠꓲꓹ ꓠꓵ ꓖꓳ ꓡꓱ ꓥꓳ ꓐꓯ ꓕꓯ ꓠꓽ ꓠꓴ ꓪꓽ ꓜꓲ ꓫꓬ ꓟ ꓠꓬ ꓒ-ꓡꓲ-ꓢꓷ ꓐꓴ ꓐꓰ ꓕꓳ ꓶ ꓐꓳ ꓒ ꓐꓴ ꓕꓯ ꓢꓲ ꓠꓴ ꓪꓽ ꓜꓲ ꓫꓬ ꓟ ꓠꓬ ꓧꓪ ꓡꓰ ꓥꓳ꓿ ꓖꓳ ꓕꓯ ꓠꓽ ꓠꓴ ꓪꓽ ꓠꓽ ꓟꓴꓽ ꓗꓪ ꓗꓴꓷꓼ ꓗꓪ ꓓꓵꓽ ꓡꓰ ꓪ ꓓ ꓥꓳ ꓐꓰ ꓐꓯ ꓟ ꓔꓯ ꓠꓬꓲꓸ ꓟꓲ ꓢꓲ ꓒꓽ ꓬꓰ-ꓢꓴ ꓡꓰ ꓟꓸ ꓟꓲ ꓝꓲꓸ ꓗꓪ ꓐꓰ ꓐꓯ ꓟꓸ ꓖꓶ ꓔꓬ ꓟ ꓥ ꓡꓳ꓿